ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓼ ꓔꓯ ꓠ ꓠꓹ ꓢꓲ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 8 ꓦ ꓟ 22 ꓠꓬꓲ 2025 ꓘꓳꓼ ꓠꓽ ꓥꓪ ꓠꓬꓲ ꓗꓪ ꓣꓳ ꓐ ꓙ ꓪ ꓠꓲ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓓꓵ ꓕ ꓟ ꓔꓲ ꓒ ꓪ ꓔꓲ ꓢꓲ ꓙ ꓟꓳ ꓙ ꓘꓶ ꓫꓸ ꓢꓴ ꓟꓶ ꓢꓴ ꓐꓰ ꓫꓸ ꓕꓱ ꓟ ꓚꓱꓼ ꓐꓰ ꓟꓴꓽ ꓗꓪ ꓡꓰ ꓫꓴ ꓔꓯ ꓣꓳ ꓐꓴ ꓠ ꓠꓹ ꓪ ꓓꓴ ꓥꓳ꓿ ꓓ ꓪꓴꓸ ꓠꓬ ꓙꓽ ꓢꓲ ꓕꓽ ꓠꓽ ꓣꓳ ꓟꓲ ꓠꓬꓲ ꓠꓬꓲ ꓟ ꓢꓲ ꓫꓬ ꓓꓳ ꓝꓲ ꓔꓯ ꓓꓵ ꓕ ꓗꓷ ꓩꓴ ꓡ ꓥꓳ꓿ ꓠ ꓠꓹ ꓘꓳ ꓣꓴ ꓢꓴ ꓦ ꓢꓰꓼ ꓪ ꓣꓳ ꓓꓴ ꓬꓲ ꓡꓯ꓿ ꓒ-ꓡꓲ-ꓢꓷ ꓐꓴ ꓕꓲ ꓣꓳ ꓡꓰ ꓢꓲ ꓒꓽ ꓬꓰ-ꓢꓴ ꓔꓯ ꓕꓱ ꓡꓱ ꓠ ꓠꓬꓲˍ ꓡꓳ꓿ ꓙꓵꓽ ꓗ ꓘꓴꓽ ꓗꓪ ꓪꓴꓽ ꓓꓲ ꓡꓰˍ ꓟ ꓙꓵꓽ ꓗ ꓥꓯ ꓮꓸ ꓫꓵ ꓥ ꓡ ꓐꓰ ꓠ ꓠꓬꓲˍ ꓕꓯ ꓢꓲ ꓒꓽ ꓬꓰ-ꓢꓴ ꓥꓯ ꓠꓴ ꓪꓴ-ꓢ ꓔꓯ ꓕꓲ ꓠꓲꓹ ꓟ ꓡꓱꓸꓼ ꓕꓲ ꓙꓽ ꓠꓲꓹ ꓡꓱꓸꓼ ꓕꓲ ꓶꓻ ꓟꓬ ꓡꓱꓸꓼ ꓠꓲꓹ ꓠꓴ꓾ ꓠꓴ ꓠꓴ ꓛꓳ ꓕꓲ ꓛꓳ ꓔꓯ ꓠꓴ ꓗꓴꓸ ꓓꓵ ꓕꓲ ꓡꓰˍ ꓐꓰ ꓠꓲꓹ ꓠꓴ ꓐꓰ ꓐꓯˍ ꓟ ꓥꓯ ꓙꓵꓽ ꓗ ꓘꓴꓽ ꓗꓪ ꓪꓴꓽ ꓓꓲ ꓡꓰˍ ꓟ ꓥ ꓡꓳ ꓐꓰ ꓢꓲ ꓒꓽ ꓬꓰ-ꓢꓴ ꓡꓰ ꓒꓳꓹ ꓖꓶˍ ꓡꓳ꓿ ꓟꓸ ꓟꓲ ꓝꓲꓸ ꓕꓱ ꓟ ꓠꓬ ꓠꓬꓲꓸ ꓠꓬꓲ ꓣꓳ ꓠ ꓠꓹ ꓪˍ ꓟ ꓟ-ꓕꓲ ꓕꓳ ꓶ 22 ꓕꓱ 34 ꓝꓲ ꓗꓪ ꓐꓰ 40 ꓝꓲ ꓗꓪ ꓛꓲ ꓥ ꓡꓳ꓿ ꓖꓳ ꓡꓱ ꓠꓬꓲ ꓟꓲ ꓠꓯ ꓞꓳ ꓤ ꓬꓲ ꓜꓶ ꓔꓯ ꓣꓳ ꓡꓳꓸ ꓠꓬꓲˍ ꓕꓯ ꓣꓳ ꓚꓵ ꓓꓲ ꓡꓰˍ ꓟ ꓠꓬ ꓮꓸ ꓫꓵ ꓥ ꓡ꓿ ꓞꓳ ꓤ ꓕꓲ ꓣꓳ ꓟꓲ ꓠꓯ ꓕꓱ ꓟ ꓗꓪ ꓔꓬ ꓕꓯ ꓗꓸ ꓛꓲˍ ꓟ ꓐꓰ ꓫꓵꓻ ꓗꓷ ꓗꓸ ꓠꓯꓸ ꓗꓸ ꓛꓲˍ ꓟ ꓚꓱꓹ ꓠꓬ ꓮꓸ ꓫꓵ ꓥ ꓡ ꓐꓰ ꓣꓳ ꓠ ꓠꓬꓲˍ ꓕꓯ ꓠꓴ ꓠꓲꓹ ꓐꓯˍ ꓟ ꓕꓲ ꓚꓱꓹ ꓤ ꓙꓳˍ ꓡꓳ꓿ ꓖꓳ ꓡꓱ ꓠꓬꓲ ꓙꓵꓽ ꓗ ꓘꓴꓽ ꓗꓪ ꓠꓴ ꓠꓲꓹ ꓕꓱ ꓠꓲꓽ ꓙꓱ ꓟ ꓠꓬ ꓪꓴꓽ ꓓꓲ ꓡꓰˍ ꓟ ꓥ ꓡꓳ ꓐꓰ ꓢꓲ ꓒꓽ ꓬꓰ-ꓢꓴ ꓡꓰ ꓣꓳ ꓔꓯ ꓐꓯ ꓗꓷ ꓔ ꓡꓳ꓿ ꓙꓵꓽ ꓗ ꓐꓯˍ ꓟ ꓠꓬ ꓪꓴ-ꓢ ꓡꓰ ꓣꓳ ꓔꓯ ꓟꓳꓸ ꓖꓶ ꓡ ꓟ ꓙ ꓖꓴ ꓧꓳꓽ ꓖꓶ ꓡ ꓟ ꓞꓳ ꓫꓱꓽ ꓠꓹ ꓟ ꓐꓱ ꓶ ꓖꓽ ꓞꓳ ꓠꓹ ꓟ ꓐꓱ ꓶ ꓬꓲꓻ ꓠꓹ ꓟ ꓐꓱ ꓶ ꓣꓳ ꓔꓯ ꓙ ꓖꓴ ꓟꓳꓸ ꓖꓶ ꓡ ꓟ ꓙ ꓖꓴ ꓟꓴꓽ ꓗꓪ ꓗꓴꓷꓼ ꓙ ꓖꓴ ꓕꓱ ꓡꓱ ꓙ ꓖꓴ ꓮꓽ ꓟꓬꓹ ꓘꓴꓽ ꓗꓪ ꓪꓴꓽ ꓓꓲ ꓡꓰˍ ꓟ ꓠꓬ ꓠꓬꓲꓸ ꓠꓬꓲ ꓢꓲ ꓒꓽ ꓬꓰ-ꓢꓴ ꓡꓰ ꓣꓳ ꓔꓯ ꓐꓯ ꓘꓶꓽ ꓡ ꓡꓳ꓿ ꓣꓳ ꓙꓵꓽ ꓗ ꓐꓯˍ ꓟ ꓠꓬ ꓡ ꓞꓳ ꓕꓲ ꓣꓳ ꓔꓯ ꓪꓴꓽ ꓔꓳ ꓡꓰ ꓫꓬꓹ ꓔ ꓟ ꓔꓯ ꓫꓱꓽˍ ꓡꓳ꓿ ꓡ ꓞꓳ ꓕꓲ ꓣꓳ ꓟ ꓪꓴꓽ ꓔꓳ ꓟꓽ ꓙꓳ ꓠꓬ ꓮꓸ ꓫꓵˍ ꓟꓲ ꓬꓰ ꓟꓽ ꓐ ꓡ꓾ ꓬꓲ ꓠꓬ ꓙꓰˍ ꓟꓲ ꓙꓰ ꓟꓽ ꓐ ꓡ꓾ ꓔꓴ ꓟꓽ ꓐ ꓡ꓿ ꓮ ꓕꓯꓽˍ ꓟꓲ ꓬꓲꓼ ꓔ ꓖꓴ ꓗꓪ ꓬꓲꓼ ꓔ ꓢꓲ ꓠꓬꓲ ꓓꓳꓽ ꓪ ꓓꓻˍ ꓡꓳ꓿ ꓮꓸ ꓫꓵ ꓐꓶꓸ ꓓꓴ ꓥ ꓡ꓾ ꓪꓴꓽ ꓔꓳ ꓟꓽ ꓙꓳˍ ꓟ ꓞꓳ ꓤ ꓕꓲ ꓣꓳ ꓠꓬ ꓮ ꓡꓲ ꓥ ꓟꓲ ꓞꓳ ꓤ ꓒꓬꓱꓼ ꓡ ꓟꓽ ꓒꓴ꓿ ꓫꓱꓽ ꓟꓽ ꓘꓴ꓾ ꓙꓲ ꓟꓽ ꓘꓴ꓾ ꓜꓽ ꓟꓽ ꓘꓴ꓾ ꓮꓸ ꓫꓵˍ ꓟꓲ ꓬꓰ ꓟꓽ ꓐ ꓡ꓿ ꓖꓳ ꓡꓱ ꓠꓬꓲ ꓪꓴꓽ ꓔꓳ ꓐꓯˍ ꓟ ꓠꓬ ꓞꓳ ꓤ ꓕꓲ ꓣꓳ ꓠꓯꓸꓼ ꓗꓪ ꓣꓱꓽ ꓛꓰ ꓓꓲ ꓡꓰˍ ꓟ ꓥ ꓡꓳ꓿ ꓡ ꓞꓳ ꓕꓲ ꓣꓳ ꓔꓯ ꓪꓴꓽ ꓔꓳ ꓗꓪ ꓐꓰ ꓫꓬꓹ ꓔ ꓡꓳ ꓐꓰ ꓐꓯ ꓘꓶꓽ ꓙꓳˍ ꓡꓳ꓿ ꓖꓳ ꓡꓱ ꓠꓬꓲ ꓕꓱ ꓟ ꓡꓰ ꓐꓰ ꓣꓳ ꓦ ꓔꓯ ꓠꓬ ꓠꓴ ꓠꓲꓹ ꓪꓴꓽ ꓔꓳ ꓗꓪ ꓐꓰ ꓫꓬꓹ ꓔ ꓡꓳ꓿ ꓮ ꓟꓬ ꓗꓪ ꓛꓲ ꓐꓬ ꓥ ꓟꓲ꓾ ꓮ ꓟꓬ ꓗꓪ ꓛꓲ ꓓꓻ ꓥ ꓟꓲ꓾ ꓮ ꓟꓬ ꓗꓪ ꓛꓲ ꓢꓯꓼ ꓙꓳˍ ꓥ ꓟꓲ꓾ ꓠꓴ ꓠꓲꓹ ꓪꓴꓽ ꓔꓳ ꓖꓳ ꓟ ꓗꓪ ꓐꓰ ꓠꓴ ꓦ ꓗꓳ ꓓꓵ ꓔꓯ ꓟꓽ ꓫ ꓔ ꓥꓳ ꓐꓯ ꓠꓬ ꓠꓴ ꓦ ꓠꓬ ꓓꓳ ꓡ ꓥꓳ꓿ ꓪꓴꓽ ꓔꓳ ꓟꓽ ꓙꓳˍ ꓟ ꓦ ꓡꓰ ꓐꓰ ꓗꓷ ꓡꓲ ꓡ ꓥꓳ꓿ ꓬꓲꓼ ꓤ ꓠꓬꓲ ꓤ ꓐꓴ꓾ ꓣꓳ ꓠꓴ ꓠꓲꓹ ꓐꓯˍ ꓟ ꓮꓸ ꓫꓵ ꓥ ꓐꓰ ꓐꓯˍ ꓕꓯ ꓙꓵꓻ ꓫꓬꓹ ꓢꓴ ꓔꓳ-ꓟ ꓮ-ꓗꓪꓲ-ꓠꓯ ꓡꓰ ꓣꓳ ꓔꓯ ꓮ ꓡꓲ ꓐꓯ ꓖꓶ ꓔ ꓐꓯ ꓠꓬ ꓠꓴ ꓠꓲꓹ ꓐꓯˍ ꓟ ꓠꓬ ꓣꓳ ꓠꓲꓹ ꓠꓴ ꓢꓴ ꓕꓲ ꓣꓳ ꓬꓲ ꓜꓶ ꓙꓲ ꓖꓴ ꓙꓳ ꓠꓹ ꓟ ꓐꓱ ꓶ ꓣꓳ ꓠꓲꓹ ꓡꓶꓽ ꓙꓳˍ ꓡꓳ꓿ ꓔꓯ ꓥꓳꓽ ꓐꓯˍ ꓠꓬ ꓡ ꓞꓳ ꓕꓲ ꓣꓳ ꓔꓯ ꓠꓲꓹ ꓠꓴˍ ꓥꓳ ꓐꓯˍ ꓠꓬ ꓬꓲ ꓧꓪꓽ ꓗꓳ ꓓꓵ ꓐꓱ ꓶˍ ꓡꓰ ꓟꓽ ꓢꓲ ꓬꓲ ꓦ ꓐꓱ ꓶ ꓥ ꓟꓲ ꓙꓲ ꓖꓴ ꓙꓳˍ ꓟ ꓠꓲꓹ ꓡꓶꓽ ꓙꓳˍ ꓥꓳ ꓐꓰ ꓐꓯˍ ꓡꓳ꓿ ꓕꓲ ꓐꓱ ꓠꓬ ꓬꓲ ꓧꓪꓽ ꓗꓳ ꓓꓵ ꓔꓯˍ ꓡꓰ ꓠꓲꓹ ꓠꓴ ꓫꓵꓽ ꓙꓳˍ ꓡꓳ꓿ ꓬꓲ ꓦ ꓐꓱ ꓶ ꓠꓲꓹ ꓡꓶꓽ ꓟꓽ ꓙꓳ꓿ ꓕꓱ ꓟ ꓠꓬ ꓠꓴ ꓠꓲꓹ ꓙꓵꓽ ꓟꓽ ꓥ꓿ ꓠꓴ ꓠꓲꓹ ꓐꓯˍ ꓟ ꓠꓬ ꓣꓳ ꓠꓲꓹ ꓠꓴ ꓢꓴ ꓕꓲ ꓣꓳ ꓬꓲ ꓧꓪꓽ ꓗꓳ ꓓꓵ ꓬꓲ ꓦ ꓠꓬꓲꓽ ꓟ ꓡꓱꓸꓼ ꓪꓴꓽ ꓡ ꓠꓹ ꓟ ꓐꓱ ꓶ꓾ ꓗꓹ ꓛꓲ ꓡꓲ ꓠꓹ ꓟ ꓐꓱ ꓶ ꓠꓲꓹ ꓘꓪ ꓫꓵˍ ꓟ ꓥ ꓡꓳ꓿ ꓖꓳ ꓡꓱ ꓠꓬꓲ ꓣꓳ ꓠꓯꓸꓼ ꓗꓪ ꓠꓴ ꓠꓲꓹ ꓐꓯˍ ꓟ ꓔꓯ ꓧꓪꓽ ꓗꓳ ꓓꓵ ꓐꓱ ꓶ꓾ ꓦ ꓐꓱ ꓶ꓾ ꓕꓱ ꓡꓱ ꓠꓬꓲꓽ ꓫꓵꓽ ꓡꓱꓸꓼ ꓪꓴꓽ ꓡ ꓠꓹ ꓟ ꓐꓱ ꓶ ꓓꓴꓽ ꓙꓽ ꓔꓬ ꓡ ꓐꓯˍ ꓟ ꓠꓴ ꓠꓲꓹ ꓕꓱ ꓟ ꓔꓯ ꓓꓴꓽ ꓙꓽ ꓠꓹ ꓟ ꓐꓱ ꓶ ꓢꓲ ꓒꓽ ꓬꓰ-ꓢꓴ ꓡꓰ ꓣꓳ ꓔꓯ ꓐꓯ ꓖꓶ ꓔꓬ ꓟ ꓥ ꓡꓳ꓿ ꓬꓲꓼ ꓤ ꓠꓬꓲ ꓤ ꓐꓴ꓾ ꓟꓲ ꓠꓯ ꓕꓱ ꓟ ꓗꓪ ꓣꓳ ꓞꓳ ꓙꓳ ꓔꓬ ꓕꓯ ꓐꓳ ꓶ ꓐꓯˍ ꓟ ꓮꓸ ꓫꓵ ꓥ ꓡ꓾ ꓐꓳ ꓶ ꓐꓯˍ ꓟ ꓮꓸ ꓫꓵ ꓥ ꓡ ꓐꓯˍ ꓟ ꓔꓯ ꓢꓷꓸ ꓠꓲꓹ ꓫꓵˍ ꓐꓷˍ ꓠꓬ ꓒꓴ ꓗꓪ ꓐꓰ ꓪꓴꓻ ꓟꓽ ꓠꓸ ꓟ ꓔꓯ ꓠꓴ ꓵ ꓠꓬꓲ ꓐꓳ ꓶ ꓔꓯ ꓢꓷꓸ ꓡ ꓥꓳ ꓐꓰ ꓙꓵꓻ ꓫꓬꓹ ꓢꓴ ꓕꓲ ꓣꓳ ꓡꓰ ꓐꓯ ꓔ ꓡꓳ꓿ ꓖꓳ ꓡꓱ ꓠꓬꓲ ꓚꓵ ꓚꓵ ꓒꓴ ꓗꓪ ꓐꓰ ꓪꓴꓻ ꓟꓽ ꓓ ꓟ ꓐꓳ ꓶ ꓠꓬ ꓠꓴ ꓠꓲꓹ ꓐꓳ ꓶˍ ꓡꓰ ꓥ ꓡꓳ꓿ ꓣꓳ ꓟꓲ ꓠꓯ ꓕꓱ ꓟ ꓗꓪ ꓐꓰ ꓡꓳꓹ ꓬꓰˍ ꓟ ꓦꓬꓼ ꓠꓬꓲ ꓗꓪ ꓐꓳ ꓶ ꓖꓳ ꓟ ꓔꓯꓹ ꓔ ꓢꓲ ꓐꓳ ꓶ ꓖꓳ ꓟ ꓡꓰ ꓣꓳ ꓐꓰ ꓕꓲ ꓡꓬ ꓙꓲ ꓡ ꓥꓳ꓿ ꓖꓳ ꓡꓱ ꓠꓬꓲ ꓕꓲ ꓞꓲꓼ ꓕꓲ ꓑ ꓐꓳ ꓶ ꓥ ꓟ ꓠꓴ ꓠꓲꓹ ꓙ ꓖꓴ ꓗꓪ ꓐꓰ ꓫꓱꓽ ꓙꓲ ꓡꓰ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓐꓱ ꓶ ꓬꓲ ꓢꓯꓸ ꓟꓬ ꓐꓶ ꓙ ꓗꓷꓳ꓿ ꓕꓲ ꓠꓬꓲ ꓙꓳ ꓠꓬ ꓬꓲ ꓔꓯ ꓥꓪ ꓟꓳ ꓪ ꓥꓳ ꓕꓲ ꓞꓲ ꓬꓰ ꓐꓲ ꓔꓬ ꓪ ꓢꓯꓸ ꓔꓬ ꓟ ꓢꓲ ꓒ ꓬꓰ-ꓢꓴ ꓔꓯ ꓥꓪ ꓛꓳ ꓙ ꓥꓳ꓿ ꓟꓳ ꓗꓪ ꓟꓲ ꓠꓯ ꓔꓯ ꓙꓲ-ꓢꓴ ꓥꓳ ꓠꓴ ꓡꓰ ꓢꓲ ꓒ ꓪꓴ-ꓢ ꓙ ꓔꓲ ꓥꓪ ꓐꓱ ꓶ ꓬꓲ ꓢꓯꓸ ꓟꓬ ꓐꓶ ꓙ ꓗꓷꓳ꓿ ꓕꓲ ꓠꓬꓲ ꓙꓳ ꓠꓬ ꓬꓲ ꓔꓯ ꓥꓪ ꓟꓳ ꓪ ꓥꓳ ꓕꓲ ꓞꓲ ꓬꓰ ꓐꓲ ꓔꓬ ꓪ ꓢꓯꓸ ꓔꓬ ꓟ ꓢꓲ ꓒ ꓬꓰ-ꓢꓴ ꓔꓯ ꓥꓪ ꓛꓳ ꓙ ꓥꓳ꓿ꓕꓲ ꓕꓲ ꓐꓽ ꓗꓪ ꓠꓬ ꓢꓲ-ꓢꓲ-ꓡꓲ-ꓬ ꓕꓲ ꓣꓳ ꓠꓲ ꓐꓲ ꓟ ꓖꓶ ꓡ ꓟ ꓕꓲ ꓐꓽ ꓪ ꓔꓲ ꓢꓲ ꓙ ꓟꓳ ꓙ ꓘꓶꓽ ꓔꓯ ꓠ ꓠꓹ ꓘꓳ ꓣꓴ ꓓꓴ ꓬꓲ ꓡꓯ꓿ ꓙ ꓟ ꓔꓲ ꓒꓳꓹ ꓗꓪ ꓢꓰꓼ ꓕꓴ ꓠꓹ ꓟ ꓔꓲ ꓒ ꓪ ꓔꓲ ꓡꓲ ꓣꓳ ꓞꓲ ꓡꓲ ꓡꓲ ꓢꓰꓼ ꓗꓴ ꓔ ꓟ ꓕꓲ ꓠꓹ ꓡꓲ ꓕꓲ ꓠꓹ ꓠꓹ ꓦꓲ ꓠꓬꓲ ꓘꓴ ꓞꓲ ꓞꓲ ꓪꓯ ꓐꓲ ꓜꓲ ꓡꓴ ꓘꓪ ꓟ ꓮꓲ-ꓙꓲ-ꓡꓲ ꓢꓴ ꓪ ꓘꓴ ꓙꓰ ꓗꓪ ꓔꓲ ꓒ ꓪ ꓔꓲ ꓡꓲ ꓟꓽ ꓔꓱꓹ ꓟ ꓗꓶꓸ ꓔ ꓟ ꓐꓲ ꓪꓰ ꓢ ꓔꓬ ꓟ ꓕꓱ ꓟꓲ ꓠꓲ ꓗꓪ ꓠꓬ ꓔꓱꓹ ꓔꓱꓹ ꓐꓲ ꓔꓬ ꓟ ꓫꓸ ꓕꓱ ꓟ ꓟꓬꓱꓽ ꓬꓰ ꓟ ꓠꓬ ꓟꓬꓽ ꓠꓬꓲ ꓒꓴ ꓡꓳ꓿ ꓠꓲꓹ ꓟ ꓟꓽ ꓦꓶ ꓠꓹ ꓟ ꓚꓲ ꓫꓬꓹ ꓢꓴ ꓡꓰ ꓐꓲ ꓟꓽ ꓫꓬꓹ ꓟ ꓮ ꓡꓲ ꓘꓶꓻ ꓡꓶꓽ ꓓꓳ ꓓꓳ ꓣꓳ ꓡ ꓥ ꓟꓲ ꓔꓱꓹ ꓟ ꓗꓪ ꓐꓲ ꓡꓰ ꓔꓬ ꓢꓲ ꓠꓴ ꓠꓲꓹ ꓔꓯ ꓣꓱꓽ ꓢꓲ ꓙ ꓫꓱꓽ ꓠꓹ ꓟ ꓐꓱ ꓶ ꓢꓲ ꓒ ꓬꓰ-ꓢꓴ ꓡꓰ ꓘꓴ ꓔ ꓟ ꓥ ꓡꓳ꓿ ꓪꓽ ꓘꓴ ꓜꓲ ꓡ ꓢꓴ 2005 ꓦ ꓣꓳ ꓟꓽ ꓞꓲ ꓜꓲ ꓡ ꓟ ꓠꓯꓼ ꓠꓯꓼ ꓟꓲ ꓢ ꓪꓽ ꓘꓴ ꓢꓲ ꓘꓴ ꓞꓲ ꓞꓲ ꓢꓲ ꓤ ꓐꓯ ꓐꓲ ꓜꓲ ꓡꓲ ꓘꓪ ꓟꓽ ꓙꓲ ꓗꓪ ꓢꓲ ꓒ ꓬꓰ-ꓢꓴ ꓬꓲ ꓬꓰ ꓟ ꓟꓬꓱꓽ ꓠꓬ ꓢꓲ ꓪꓰ ꓚꓱꓹ ꓡꓰ ꓐꓲ ꓟꓽ ꓥ꓿ ꓟꓲ ꓠꓯ ꓔꓯ ꓔ ꓔꓳꓹ ꓢꓲ ꓠꓬꓲ ꓛꓳ ꓫꓱꓽ ꓠꓹ ꓔ ꓟ ꓐꓶ ꓓꓴ ꓢꓲ ꓒ ꓬꓰ-ꓢꓴ ꓬꓲ ꓠꓯꓸ ꓗꓪ ꓛꓳ ꓫꓱꓽ ꓢꓴ ꓠꓬ ꓫꓸ ꓙꓵ ꓟꓳ ꓙꓵ ꓓꓴ ꓔꓳꓹ ꓢꓴ ꓡ ꓟ ꓥ ꓡꓳ꓿ ꓖꓳ ꓟ ꓡꓰ ꓐꓰ ꓢꓲ ꓒ ꓬꓰ-ꓢꓴ ꓬꓲ ꓧꓪꓽ ꓖꓳ ꓓꓱ ꓢꓯꓼ ꓟꓬ ꓖꓶ ꓗꓷ ꓟ ꓪꓴ-ꓢ ꓐꓯ ꓘꓶ ꓥ ꓟ ꓔꓱꓹ ꓜꓳꓽ ꓟ ꓠꓴ ꓠꓲꓹ ꓪꓴ-ꓢ ꓓꓳ ꓔꓯ ꓦꓴ ꓔꓯ ꓖꓶ ꓡ ꓢꓴ ꓔꓯ ꓣꓳ ꓢꓲ ꓫꓸ ꓙꓵ ꓟ ꓓꓶꓽ ꓟ ꓡꓯꓼ ꓐꓳ ꓔꓶꓸ ꓓꓴ ꓗꓪ ꓕꓯ ꓓꓶ ꓗꓷ ꓪ ꓡꓰ ꓙꓳ ꓡꓳ꓿ ꓕꓱ ꓢꓲ ꓒ ꓬꓰ-ꓢꓴ ꓡꓰ ꓖꓶ ꓡ ꓟ ꓠꓴ ꓠꓲꓹ ꓔꓱꓹ ꓟ ꓕꓱ ꓟ ꓗꓪ ꓐꓰ ꓙ ꓫꓱꓽ ꓢꓴ ꓥ ꓟ ꓬꓲ ꓪꓴꓸ ꓟ ꓙꓲ-ꓢꓴ ꓢꓲ ꓤ ꓐꓴ ꓥ ꓟꓲ ꓢꓲ ꓒꓽ ꓬꓰ-ꓢꓴ ꓡꓰ ꓐꓰ ꓫꓸ ꓙꓵ ꓟꓶ ꓙ ꓟ ꓔꓳ ꓜꓳꓽ ꓡꓰ ꓟ ꓥꓳ꓿ ꓮ ꓟꓶ ꓜꓶ ꓕꓲ ꓒꓳꓹ ꓗꓪ ꓐꓰ ꓕꓽ ꓔꓳ ꓓꓴ ꓬꓲ ꓡꓯ ꓢꓰꓼ ꓕꓴ ꓓꓴ ꓬꓲ ꓡꓯ ꓣꓳ ꓔꓯ ꓫꓸ ꓙꓵ ꓟꓶ ꓙꓵ ꓓꓴ ꓮ ꓟꓬ ꓛꓲ ꓔꓳ ꓜꓳꓽ ꓠꓹ ꓟ ꓬꓲ ꓔꓬ ꓥ ꓟꓲ ꓙꓲˍ ꓟ ꓚꓱꓹ ꓬꓲ ꓔꓬ ꓟ ꓔꓯ ꓕꓽ ꓠꓽ ꓡꓲ ꓡꓰ ꓢꓰꓼ ꓕꓴ ꓠꓹ ꓟ ꓥ ꓡꓳ꓿ ꓕꓱ ꓟ ꓐꓶ ꓓꓴ ꓢꓲ ꓒꓽ ꓬꓰ-ꓢꓴ ꓡꓰ ꓘꓴ ꓔ ꓟ ꓥ ꓡꓳ꓿ ꓠꓲꓹ ꓟ ꓟꓽ ꓦꓶ ꓠꓹ ꓟ ꓮ ꓡꓲ ꓫꓵꓽ ꓫꓸ ꓓꓴ ꓔꓳ ꓜꓳꓽ ꓡ ꓥ ꓟꓲ ꓔꓱꓹˍ ꓟ ꓗꓪ ꓐꓰ ꓠꓴ ꓠꓲꓹ ꓔꓯ ꓔꓬ ꓓꓴ ꓬꓲ ꓡꓯ ꓕꓱ ꓔꓬ ꓟ ꓔꓯ ꓕꓶꓻ ꓞꓹ ꓟ ꓠꓬ ꓚꓵ ꓫꓬ ꓢꓴ ꓐꓴ ꓙꓵꓻ ꓠꓲꓹ ꓐꓱ ꓶ ꓢꓯꓼ ꓟꓬ ꓖꓶ ꓗꓷ ꓢꓲ ꓢꓷꓸ ꓙ ꓟꓳ ꓙ ꓗꓷ ꓟ ꓥ ꓡꓳ꓿ ꓣꓳ ꓥ ꓟꓲ ꓬꓲ ꓪꓽ ꓠꓲꓹ ꓗꓪ ꓐꓰ ꓔꓯ ꓢꓲ ꓣꓳ ꓠꓹ ꓟ ꓥ ꓡꓳ꓿ ꓪꓴ-ꓢ ꓔꓯ ꓠꓲꓹ ꓪꓴꓽ ꓪꓴꓽ ꓡꓰ ꓢꓷꓸ ꓙ ꓟꓳ ꓙ ꓓꓴ ꓬꓲ ꓡꓯ ꓪꓴ-ꓢ ꓔꓯ ꓕꓶꓻ ꓞꓹ ꓟ ꓙꓵꓻ ꓠꓲꓹ ꓗꓪ ꓐꓰ ꓙꓵꓻ ꓓꓴ ꓬꓲ ꓡꓯ ꓐꓰ ꓪꓽ ꓘꓴ ꓜꓲ ꓡ ꓢꓴ ꓐꓴ ꓔꓯ ꓔꓲ ꓒ ꓪ ꓔꓲ ꓡꓰ ꓢꓯꓼ ꓖꓶ ꓗꓷ ꓟ ꓥ ꓡꓳ꓿ ꓕꓱ ꓕꓲ ꓒ ꓗꓪ ꓠꓬ ꓔꓲ ꓒ ꓢ ꓬꓲ ꓒꓴ ꓡꓰ ꓐꓰ ꓟ ꓖꓶ ꓡ ꓟ ꓫꓸ ꓢꓴ ꓟꓶ ꓢꓴ ꓐꓰ ꓫꓸ ꓕꓱ ꓟ ꓙꓵꓻ ꓔꓯ ꓠꓻ ꓡꓳ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓫꓸ ꓢꓴ ꓟꓶ ꓢꓴ ꓐꓰ ꓫꓸ ꓕꓱ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓢꓴ ꓫꓬ ꓔꓲ ꓛꓲ ꓐꓯˍ ꓟ ꓞꓳ ꓙꓳ ꓢꓯꓸ ꓔꓬ ꓚꓱꓹ ꓔꓯ ꓟꓳꓸ ꓟꓸ ꓖꓶ ꓡ ꓟ ꓠꓯꓸꓼ ꓗꓪ ꓚꓳ ꓳ ꓑꓯ ꓠꓯꓸ ꓐꓯˍ ꓟ ꓒꓴ ꓒꓴ ꓡꓰ ꓡꓰ ꓐꓯˍ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓒꓴ ꓒꓴ ꓡꓰ ꓡꓰ ꓐꓯˍ ꓟ ꓠꓯꓸꓼ ꓗꓪ ꓞꓳ ꓤ ꓕꓲ ꓣꓳ ꓠꓲꓹ ꓟ ꓠꓯꓸꓼ ꓗꓪ ꓙꓳˍ ꓟ ꓠꓲꓹ ꓟ ꓠꓯꓸꓼ ꓗꓪ ꓔꓳꓹ ꓜꓳꓽˍ ꓟ ꓖꓳ ꓟ ꓡꓰ ꓟꓽ ꓞꓲ ꓬꓲ ꓢꓷꓸ ꓔ ꓟ ꓬꓲ ꓡꓰ ꓟꓳꓻˍ ꓟ ꓮꓽ ꓙꓵ ꓔꓯ ꓠꓲꓹ ꓟ ꓘꓴꓽ ꓗꓪ ꓙꓳˍ ꓟ ꓥ ꓟꓲ ꓬꓲ ꓐꓽ ꓗꓪ ꓙꓳˍ ꓟ ꓥ ꓟꓲ ꓮꓽ ꓙꓵ ꓔꓯ ꓟꓳꓻ ꓠꓹ ꓟ ꓟꓳꓸ ꓖꓶˍ ꓟ ꓐꓯ ꓟꓸ ꓖꓶˍ ꓟ ꓚꓱꓹ ꓔꓯ ꓐꓯ ꓠꓲꓹ ꓫꓵˍ ꓟ ꓥ ꓪ꓿ ꓞꓳ ꓤ ꓕꓲ ꓣꓳ ꓠꓲꓹ ꓟ ꓠꓯꓸꓼ ꓗꓪ ꓒꓴ ꓒꓴ ꓡꓯꓽ ꓡꓯ ꓟꓸ ꓖꓶˍ ꓟ ꓠꓬ ꓠꓲꓹ ꓟ ꓠꓬ ꓬꓲ ꓒꓵꓽ ꓐꓯ ꓞꓰꓹ ꓟꓽ ꓓ ꓠꓽ ꓗꓪ ꓛꓲ ꓪꓴꓽˍ ꓟ ꓠꓲꓹ ꓟ ꓙꓳˍ ꓡꓳ ꓐꓯˍ ꓟ ꓢꓷꓸ ꓡꓰ ꓓꓴ ꓕꓲ ꓟ ꓖꓳ ꓟ ꓡꓰ ꓟꓽ ꓢꓲ ꓬꓲ ꓠꓲꓹ ꓟ ꓠꓬ ꓔꓱꓹ ꓚꓵˍ ꓟ ꓥ ꓡꓳ ꓐꓯˍ ꓟ ꓔꓯ ꓟꓳꓻ ꓡꓰ ꓝꓲˍ ꓟ ꓠꓬ ꓟꓳꓻ ꓓꓴ ꓕꓲ ꓟ ꓥ ꓡꓳ ꓐꓰ ꓕꓱ ꓡꓰ ꓐꓯˍ ꓡꓳ꓿ ꓒꓴ ꓒꓴ ꓡꓯꓽ ꓡꓯ ꓐꓯˍ ꓟ ꓠꓯꓸꓼ ꓗꓪ ꓕꓲ ꓠꓬ ꓛꓲ ꓡ ꓟ ꓙꓲ ꓗꓪ ꓙꓲ ꓖꓴ ꓙꓳ ꓠꓹ ꓟ ꓐꓱ ꓶ ꓠꓲꓹ ꓟ ꓔꓯ ꓒꓴ ꓒꓴ ꓡꓯꓽ ꓡꓯ ꓟꓸ ꓖꓶˍ ꓟ ꓠꓬꓲ ꓫꓵꓽ ꓕꓲ ꓫꓵꓽ ꓠꓬ ꓚꓲ ꓛꓬ ꓕꓲ ꓛꓱꓽ ꓗꓪ ꓚꓳ ꓢꓳ ꓡꓰ ꓟꓸ ꓖꓶ ꓡ ꓟ ꓔꓯ ꓢꓳ ꓠꓲꓹ ꓫꓵˍ ꓟ ꓘꓳ ꓣꓴ ꓠꓲꓹ ꓫꓵˍ ꓟ ꓔꓯ ꓢꓷꓸ ꓡꓰ ꓝꓲˍ ꓟ ꓢ ꓫꓵꓽ ꓕꓲ ꓫꓵꓽ ꓠꓬ ꓚꓲ ꓛꓬ ꓥꓳꓽ ꓡꓰˍ ꓟ ꓔꓯ ꓢꓷꓸ ꓡꓰ ꓝꓲˍ ꓟ ꓚꓲ ꓛꓬ ꓢꓯꓼ ꓟꓽ ꓙꓳˍ ꓟ ꓠꓱꓸ ꓔ ꓟ ꓔꓯ ꓢꓷꓸ ꓡꓰ ꓝꓲˍ ꓟ ꓚꓲ ꓛꓬ ꓟꓳꓻˍ ꓟ ꓓꓵꓽ ꓙˍ ꓟ ꓮꓽ ꓙꓵ ꓠꓯꓸꓼ ꓗꓪ ꓟꓽ ꓐꓲ ꓜꓲꓼˍ ꓟ ꓪꓴꓸ ꓠꓬꓲ ꓠꓲ ꓒꓳꓹ ꓡꓰ ꓠꓬꓲ ꓓ ꓥ ꓡꓶꓸ ꓠꓬꓲ ꓓ ꓥ ꓐꓯˍ ꓟ ꓔꓯ ꓢꓷꓸ ꓡꓰ ꓝꓲˍ ꓟ ꓡꓰ ꓟꓽ ꓞꓲ ꓘꓳ ꓣꓴ ꓠꓹ ꓟ ꓐꓱ ꓶ ꓠꓲꓹ ꓟ ꓙꓽ ꓖꓶ ꓔ ꓟ ꓕꓲ ꓡꓱ ꓫꓵꓽ ꓔꓯ ꓐꓯ ꓠꓲꓹ ꓫꓵˍ ꓟ ꓥ ꓪ꓿ ꓒꓴ ꓒꓴ ꓡꓰ ꓡꓰ ꓐꓯˍ ꓟ ꓠꓯꓸꓼ ꓗꓪ ꓞꓳ ꓤ ꓕꓲ ꓣꓳ ꓠꓬꓲ ꓟꓳꓻ ꓓꓴ ꓬꓲ ꓫꓵꓼ ꓟꓳꓻˍ ꓟ ꓬꓲ ꓫꓵꓼ ꓗꓴ ꓟ ꓡꓰ ꓟꓽ ꓞꓲ ꓪ ꓠꓬꓲ ꓔ ꓟ ꓙꓵꓽ ꓪ ꓬꓲ ꓫꓵꓼ ꓪ ꓠꓬꓲ ꓔ ꓟ ꓚꓱꓹ ꓬꓲ ꓫꓵꓼ ꓗꓴ ꓟ ꓡꓰ ꓟꓽ ꓞꓲ ꓟꓯꓻ ꓠꓬꓲ ꓔ ꓟ ꓶꓻ ꓟꓯꓻ ꓠꓬꓲ ꓔ ꓟ ꓟꓬꓱꓽ ꓟꓯꓻ ꓠꓬꓲ ꓔ ꓟ ꓙꓵꓽ ꓪ ꓬꓲ ꓫꓵꓼ ꓔꓯ ꓘꓳ ꓣꓴ ꓐ ꓡ ꓥ ꓐꓯˍ ꓟ ꓔꓯ ꓢꓷꓸ ꓡꓰ ꓝꓲˍ ꓟ ꓥ ꓡꓳ꓿ ꓒꓴ ꓒꓴ ꓡꓰ ꓡꓰ ꓠꓲꓹ ꓟ ꓙꓳˍ ꓟ ꓐꓯˍ ꓟ ꓢꓷꓸ ꓡꓰ ꓝꓲˍ ꓟ ꓠꓬ ꓕꓲ ꓣꓳˍ ꓐꓰ ꓕꓲ ꓣꓳ ꓠ ꓠꓹ ꓐ ꓡ ꓟ ꓠꓱꓸ ꓐꓯꓼ ꓞꓳ ꓤ ꓟꓳꓻˍ ꓟ ꓔꓯ ꓬꓲ ꓠꓲꓹ ꓟ ꓗꓪ ꓓꓵꓽ ꓙˍ ꓟ ꓢꓷꓸ ꓔ ꓟ ꓗꓴ ꓟ ꓡꓰ ꓟꓽ ꓞꓲ ꓢꓳ ꓡꓰ ꓬꓲꓻ ꓐ ꓡ ꓟ ꓮꓽ ꓙꓵ ꓔꓯ ꓘꓳ ꓣꓴ ꓐ ꓡ ꓟ ꓞꓳ ꓤ ꓮꓽ ꓟꓬꓹ ꓐꓲ ꓶ ꓟꓽ ꓥ ꓠꓬ ꓞꓳ ꓤ ꓕꓲ ꓣꓳ ꓐꓲ ꓶ ꓙꓲ ꓖꓴ ꓙꓳˍ ꓟ ꓔꓯ ꓢꓪꓽ ꓢꓷꓸ ꓫꓸ ꓕꓱ ꓐ ꓡ ꓟ ꓖꓪ ꓙꓱ ꓐ ꓡ ꓟ ꓕꓲ ꓡꓱ ꓫꓵꓽ ꓠꓲꓹ ꓟ ꓙꓳˍ ꓟ ꓔꓯ ꓐꓯ ꓠꓲꓹ ꓫꓵˍ ꓟ ꓥ ꓪ꓿ ꓗꓴ ꓟ ꓪꓴꓸ ꓠꓬꓲ ꓠꓲ ꓒꓴ ꓒꓴ ꓡꓰ ꓡꓰ ꓐꓯ ꓕꓯ ꓠꓬ ꓠꓱꓸ ꓐꓯꓼ ꓞꓳ ꓤ ꓠꓲꓹ ꓟ ꓠꓯꓸꓼ ꓗꓪ ꓓꓵꓽ ꓙˍ ꓟ ꓔꓯ ꓘꓳ ꓣꓴ ꓐ ꓡ ꓟ ꓬꓲ ꓔꓯ ꓠ ꓠꓹ ꓐ ꓡ ꓟ ꓬꓲ ꓔꓯ ꓢꓷꓸ ꓐ ꓡ ꓟ ꓬꓲ ꓔꓯ ꓘꓳ ꓣꓴ ꓐ ꓡ ꓟ ꓬꓲ ꓐꓰ ꓕꓲ ꓪꓺꓼ ꓙ ꓫꓱꓽ ꓐ ꓡ ꓟ ꓬꓲ ꓐꓰ ꓕꓲ ꓪꓺꓼ ꓟꓬꓱꓽ ꓬꓰ ꓐ ꓡ ꓟ ꓖꓪ ꓙꓱ ꓐ ꓡ ꓟ ꓕꓲ ꓡꓱ ꓫꓵꓽ ꓟꓽ ꓙꓳ ꓟꓽ ꓓ ꓟ ꓔꓯ ꓐꓯ ꓠꓲꓹ ꓫꓵˍ ꓟ ꓥ ꓪ꓿ ꓞꓳ ꓤ ꓕꓲ ꓣꓳ ꓞꓳ ꓙꓳ ꓢꓯꓸ ꓔꓬ ꓠꓹ ꓟ ꓐꓱ ꓶ ꓟꓸ ꓖꓶ ꓡ ꓟ ꓠꓯꓸꓼ ꓗꓪ ꓒꓴ ꓒꓴ ꓡꓰ ꓡꓰ ꓐꓯˍ ꓟ ꓕꓱ ꓟ ꓠꓬ ꓚꓲ ꓛꓬ ꓐꓲ ꓶ ꓙꓲ ꓖꓴ ꓙꓳˍ ꓟ ꓔꓯ ꓡꓰ ꓟꓽ ꓥ꓿ ꓞꓳ ꓤ ꓮꓽ ꓟꓬꓹ ꓐꓲ ꓶ ꓙꓲ ꓖꓴ ꓙꓳˍ ꓟ ꓔꓯ ꓮ ꓕꓯ ꓥ ꓟꓲ ꓠꓲꓹ ꓟ ꓠꓯꓸꓼ ꓗꓪ ꓗꓷ ꓔ ꓟ ꓔꓯ ꓐꓯ ꓠꓲꓹ ꓫꓵˍ ꓟ ꓥ ꓪ꓿ ꓗꓴ ꓟ ꓪꓴꓸ ꓠꓬꓲ ꓠꓲ ꓕꓱ ꓟ ꓒꓴ ꓒꓴ ꓡꓰ ꓡꓰ ꓐꓯˍ ꓟ ꓠꓲꓹ ꓟ ꓙꓳˍ ꓟ ꓕꓱ ꓡꓱ ꓫꓵꓽ ꓠꓲꓹ ꓟ ꓙꓳˍ ꓢꓴ ꓠꓬ ꓞꓳ ꓤ ꓕꓲ ꓣꓳ ꓡꓰ ꓕꓲ ꓣꓳ ꓔꓯ ꓟꓽ ꓫꓱꓹ ꓡꓰ ꓧꓪꓽˍ ꓟ ꓗꓪ ꓐꓰ ꓟꓳꓻ ꓐ ꓡ ꓟ ꓢꓳ ꓓꓵꓽ ꓙˍ ꓟ ꓔꓯ ꓟꓳꓻ ꓐ ꓡ ꓟ ꓢꓳ ꓬꓰˍ ꓟ ꓮꓽ ꓙꓵ ꓔꓯ ꓒꓲꓽ ꓗꓷˍ ꓟ ꓟꓽ ꓙꓳ ꓡꓳꓺ ꓔ ꓟ ꓟꓽ ꓙꓳ ꓘꓳ ꓣꓴ ꓐ ꓡ ꓢꓲ ꓬꓲ ꓐꓰ ꓕꓲ ꓪꓺꓼ ꓟꓬꓱꓽ ꓬꓰ ꓐ ꓡ ꓟ ꓫꓸ ꓕꓱ ꓐ ꓡ ꓟ ꓕꓱ ꓡꓱ ꓫꓵꓽ ꓢꓯꓼ ꓪꓽ ꓙꓳˍ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓗꓴꓷꓼ ꓚꓱꓹ ꓞꓳ ꓙꓳ ꓢꓯꓸ ꓔꓬ ꓚꓱꓹ ꓶꓻ ꓡꓯꓼ ꓟꓴ ꓚꓱꓹ ꓫꓵꓽ ꓪꓴ ꓮꓽ ꓙꓵ ꓔꓯ ꓢꓲꓹ ꓛꓲ ꓮꓽ ꓙꓵ ꓔꓯ ꓫꓬꓻ ꓡꓰ ꓝꓲ ꓐ ꓡ ꓟ ꓞꓳ ꓤ ꓮꓽ ꓟꓬꓹ ꓐꓰ ꓶ ꓙꓲ ꓖꓴ ꓙꓳˍ ꓟ ꓔꓯ ꓟꓬꓱꓽ ꓬꓰ ꓐ ꓡ ꓟ ꓞꓳ ꓤ ꓮꓽ ꓟꓬꓹ ꓐꓰ ꓶ ꓖꓪ ꓙꓱ ꓐ ꓡ ꓟ ꓕꓱ ꓡꓱ ꓫꓵꓽ ꓠꓲꓹ ꓟ ꓙꓳˍ ꓟ ꓔꓯ ꓒꓴ ꓒꓴ ꓡꓯꓽ ꓡꓯꓽ ꓠꓲꓹ ꓟ ꓙꓳˍ ꓟ ꓐꓯˍ ꓟ ꓥ ꓪ꓿ ꓕꓱ ꓡꓱ ꓫꓵꓽ ꓒꓴ ꓒꓴ ꓡꓯꓽ ꓡꓯꓽ ꓠꓲꓹ ꓟ ꓙꓳ ꓕꓯ ꓢꓲ ꓞꓳ ꓤ ꓮꓽ ꓟꓬꓹ ꓐꓰ ꓶ ꓬꓰ ꓐ ꓡ ꓟ ꓟꓳꓻ ꓐ ꓡ ꓟ ꓒꓳꓽ ꓡꓶꓸ ꓐ ꓡ ꓟ ꓪꓺ ꓙꓵꓽ ꓪ ꓬꓲ ꓫꓵꓼ ꓔꓯ ꓟꓳꓻ ꓐ ꓡ ꓟ ꓛꓳ ꓚꓱꓹ ꓬꓲ ꓫꓵꓼ ꓔꓯ ꓟꓳꓻ ꓐ ꓡ ꓟ ꓙꓵꓽ ꓗ ꓬꓲ ꓫꓵꓼ ꓔꓯ ꓟꓳꓻ ꓐ ꓡ ꓢꓲ ꓠꓴꓽˍ ꓟ ꓠꓲꓹ ꓟ ꓙꓽ ꓣꓳˍ ꓟ ꓠꓲꓹ ꓟ ꓠꓵꓻ ꓠꓲꓹ ꓡꓰ ꓮꓽ ꓙꓵ ꓔꓯ ꓘꓳ ꓣꓴ ꓐ ꓡ ꓢꓲ ꓬꓰ ꓐ ꓡ ꓡꓳ꓿ ꓟꓸ ꓟꓲ ꓓꓯ ꓕꓱ ꓕꓲ ꓘꓳꓸ ꓗꓪ ꓠꓽ ꓢꓲ ꓓꓴ ꓥꓳ ꓛꓲ ꓡ ꓟ ꓕꓲ ꓫꓵꓽ ꓠꓽ ꓗꓪ ꓝꓸ ꓢꓲ ꓣꓳ ꓠ ꓠꓽ ꓓꓴ ꓬꓰ ꓡꓯ꓿ ꓕꓲ ꓕꓲ ꓐ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓲ ꓫꓵ ꓔꓯ ꓒꓴ ꓗꓷ ꓩꓴ ꓡ ꓥꓳ꓿ ꓠꓻ ꓡꓳ ꓘꓳ ꓣꓴ ꓓꓴ ꓬꓰ ꓡꓯ ꓮꓽ ꓙꓵ ꓢꓴ ꓧꓪ ꓧꓪ꓿ꓥꓪ ꓠꓲꓹ ꓟ ꓗꓪ ꓐꓰ ꓫꓱ ꓖꓶ ꓓꓳ ꓟꓳ ꓒꓴ ꓢꓴ ꓥꓪ ꓙꓳˍ ꓟ ꓗꓪ ꓐꓰ ꓔꓲ ꓖꓶ ꓡꓲ ꓖꓶ ꓒꓴ ꓢꓴ ꓥꓪ ꓢꓰ ꓔꓬ ꓕ ꓑꓳ ꓫꓱ ꓖꓶ ꓪꓴꓸ ꓓꓴ ꓕꓽ ꓥꓳ꓿ ꓥꓪ ꓦ ꓥꓪ ꓶ ꓟꓬ ꓮꓽ ꓙꓵ ꓡꓱ ꓠꓴ ꓔꓬ ꓡꓰ ꓫꓱ ꓖꓶ ꓪꓴꓸ ꓓꓴ ꓕꓽ ꓥꓳ꓿ ꓥꓪ ꓢꓲ ꓒꓽ ꓠꓴ ꓔꓬ ꓒ ꓠꓴ ꓔꓯ ꓡꓰ ꓥꓪ ꓪꓴꓸ ꓓꓴ ꓕꓪ ꓥꓳ꓿ ꓥꓪ ꓢꓰꓽ ꓔꓬ ꓟ ꓕꓲ ꓞꓲ ꓡꓱ ꓥꓪ ꓢꓲ ꓒꓽ ꓠꓴ ꓔꓯ ꓡꓰ ꓥꓪ ꓫꓱꓸ ꓖꓶ ꓔꓬ ꓥꓳ꓿ ꓥꓪ ꓢꓰꓽ ꓔꓬ ꓟ ꓕꓲ ꓞꓲ ꓡꓱ ꓥꓪ ꓢꓰꓽ ꓔꓬ ꓟ ꓕꓲ ꓞꓲ ꓡꓱ꓿ꓥꓪ ꓪꓴ-ꓢ ꓥꓪ ꓢꓲ ꓒꓽ ꓠꓴ ꓠꓽ ꓙꓬ ꓡꓳ꓿ ꓫꓵꓽ ꓤ ꓠꓲ ꓙꓽ ꓗꓳ ꓠꓲ ꓙꓳˍ ꓟ ꓥꓪ ꓪꓴ-ꓢ ꓠꓴ ꓠꓵ ꓠꓲꓹ ꓣꓱꓽ ꓛꓰ ꓥꓪ ꓠꓯꓸ ꓗꓪ ꓐꓲ ꓜꓲ ꓡꓰꓳ꓿ ꓥꓪ ꓤꓶ ꓓꓯ ꓙꓳ ꓗꓷ ꓢꓴ ꓢꓲ ꓡꓬ ꓟ ꓗꓷ ꓢꓴ ꓥꓪ ꓐꓹ ꓐꓳ꓿ ꓥꓪ ꓪꓴ-ꓢ ꓥꓪ ꓢꓲ ꓒꓽ ꓓꓴ ꓡꓯ ꓠꓯꓸ ꓗꓪ ꓢꓳ ꓖꓶ ꓔꓬ ꓑꓪ ꓙ ꓔꓬ ꓡꓳ ꓙ ꓔꓬ ꓖꓶ ꓢꓴ ꓥꓪ ꓠꓬꓲ ꓡꓳ ꓬꓰ ꓟ ꓥꓪ ꓡ ꓚꓵ ꓓꓽ ꓟ ꓥꓳ꓿ ꓮ ꓡꓲ ꓐꓳ ꓓꓽ ꓟ ꓢꓲ ꓒꓽ ꓠꓴ ꓚꓱꓹ ꓙ ꓖꓴ ꓗꓪ ꓟꓽ ꓖꓶ ꓙ ꓡꓯ꓿ ꓥꓪ ꓢꓲ ꓒꓽ ꓥꓪ ꓪꓴ-ꓢ ꓠꓴ ꓔꓯ ꓡꓰ ꓥꓪ ꓦ ꓡꓱ ꓥꓳ꓿ ꓥꓪ ꓙ ꓔꓬ ꓡꓳꓸ ꓙ ꓔꓬ ꓖꓴ ꓢꓴ ꓪ ꓠꓬꓲ ꓡꓳꓸ ꓬꓰˍ ꓟ ꓥꓪ ꓮꓽ ꓛꓵ ꓓꓽ ꓟ ꓥꓳ꓿ ꓦ ꓡꓱ ꓐꓳ ꓓꓽ ꓟ ꓢꓲ ꓐꓽ ꓠꓴ ꓚꓱꓹ ꓙ ꓖꓴ ꓗꓪ ꓟꓽ ꓖꓶ ꓙ ꓡꓯ꓿ ꓥꓪ ꓢꓲ ꓒꓽ ꓥꓪ ꓪꓴ-ꓢ ꓠꓴ ꓔꓯ ꓡꓲ ꓥꓪ ꓦ ꓡꓯ ꓥꓳ꓿ ꓥꓪ ꓐꓰ ꓶ ꓔꓬ ꓟ ꓗꓪ ꓒꓵꓽ ꓥ ꓡꓳ꓿ ꓠꓴ ꓟꓲ ꓙꓬ ꓠꓴ ꓛꓲ ꓔꓲ ꓛꓲ ꓞꓲ ꓖꓶ ꓠꓲ ꓥꓪ ꓡ ꓥꓳ꓿ ꓢꓯꓸ ꓔꓬ ꓟ ꓢꓲ ꓒꓽ ꓔꓲ ꓥꓪ ꓫꓵꓻ ꓖꓶ ꓥꓳ꓿ ꓥꓪ ꓢꓲ ꓒꓽ ꓥꓪ ꓪꓴ-ꓢ ꓠꓴ ꓔꓯ ꓡꓲ ꓥꓪ ꓦ ꓡꓯ ꓥꓳ꓿ ꓥꓪ ꓐꓰ ꓶ ꓔꓬ ꓟ ꓗꓪ ꓒꓵꓽ ꓥ ꓡꓳ꓿ ꓠꓴ ꓟꓲ ꓙꓬ ꓠꓴ ꓛꓲ ꓔꓲ ꓛꓲ ꓞꓲ ꓖꓶ ꓠꓲ ꓥꓪ ꓡ ꓥꓳ꓿ ꓢꓯꓸ ꓔꓬ ꓟ ꓢꓲ ꓒꓽ ꓔꓲ ꓥꓪ ꓫꓵꓻ ꓖꓶ ꓥꓳ꓿ ꓠꓲ ꓗꓴ ꓠꓬ ꓗꓴ ꓒꓵꓽ ꓢꓴ ꓥꓳ꓿ ꓪꓴꓽ ꓗꓪ ꓟꓲ ꓠꓯ ꓢꓲ ꓒꓽ ꓥꓳ꓿ ꓮ ꓕꓯ ꓥ ꓟꓲ ꓪꓴꓽ ꓓꓴ ꓕꓱ ꓓꓴ ꓥꓳ꓿ ꓮ ꓕꓯ ꓥ ꓟꓲ ꓪꓴꓽ ꓓꓴ ꓕꓱ ꓓꓴ ꓥꓳ꓿